ꓠꓲꓹ ꓠꓹ ꓟ ꓣꓳ ꓡꓲ-ꓢꓴ ꓬꓲꓼ ꓤ ꓠꓬꓲ ꓤ ꓐꓴ ꓔꓯ ꓙꓳ-ꓢ ꓟꓲ ꓗꓪ ꓐꓰ ꓧꓪꓸ ꓧꓪ ꓐꓯ ꓢꓲ ꓠꓲ ꓪꓴ-ꓢ ꓐꓯ ꓘꓶꓽ ꓗꓪ ꓐꓰ ꓦ ꓗꓪ ꓝꓮꓲ ꓕꓲ ꓗꓪ ꓢꓯꓼ ꓖꓶ ꓠꓲꓹ ꓫꓵˍ ꓡꓳ꓿ ꓢꓲꓽ ꓫꓬ ꓕꓳ ꓶ ꓗꓪ ꓟ ꓟ-ꓡꓲ ꓙꓽ ꓖꓴ ꓗꓪ ꓐꓰ ꓢꓯꓼ ꓖꓶ ꓠꓲꓹ ꓫꓵˍ ꓡꓳ꓿ ꓬꓰ-ꓢꓴ ꓢꓲ ꓒꓽ ꓔꓯ ꓦꓵꓻ ꓠꓹ ꓟ ꓐꓱ ꓟꓴꓽ ꓗꓪ ꓝꓲ ꓔꓴ ꓡꓰ ꓬꓲ ꓔꓯ ꓫꓸ ꓕꓱ ꓡ ꓕꓯ ꓬꓲ ꓑꓳꓸ ꓛꓬ ꓗꓪ ꓐꓰ ꓓꓵꓽ ꓙꓽ ꓠꓬꓲ ꓠꓲ ꓐꓰ ꓐꓯ ꓕꓯ ꓠꓬ ꓮꓽ ꓘꓶꓸ ꓙꓲ ꓣꓴ ꓟꓬ ꓑꓬ ꓓꓴ ꓙꓳˍ ꓡꓳ꓿ ꓖꓳ ꓦꓬꓼ ꓠꓬꓲ ꓗꓪ ꓤ ꓟꓶ ꓡꓯꓸ ꓕꓲ ꓣꓳ ꓠꓬ ꓤ ꓘꓶꓻ ꓗꓪ ꓤ ꓠꓱ ꓙꓳ ꓡ ꓕꓯ ꓠꓬ ꓥ ꓛꓲ ꓠꓲ ꓡꓳ ꓢꓲꓽ ꓓꓻˍ ꓟ ꓙꓱꓽ ꓗ ꓙꓳˍ ꓟ ꓦꓬꓼ ꓠꓬꓲ ꓥ ꓡꓳ꓿ ꓕꓱ ꓡꓱ ꓫꓵꓽ ꓙꓱꓽ ꓗ ꓦꓬꓼ ꓠꓬꓲ ꓗꓪ ꓟ-ꓡꓲ ꓠꓬ ꓬꓲ ꓤ ꓘꓶꓻ ꓕꓯ ꓟ ꓔꓯ ꓪꓴ-ꓢ ꓔꓯ ꓠꓹ ꓟ ꓐꓱ ꓶ ꓠꓬꓲ ꓖꓴ ꓖꓶˍ ꓡꓳ꓿ ꓕꓯ ꓡꓰ ꓠꓬꓲ ꓖꓴ ꓖꓶˍ ꓟ ꓗꓪ ꓐꓰ ꓬꓲ ꓠꓲꓹ ꓟ ꓘꓴꓽ ꓠꓯꓸ ꓗꓪ ꓮꓸ ꓕꓽ ꓕꓲ ꓛꓲ ꓗꓸ ꓔ ꓟ ꓡꓰ ꓐꓰ ꓠꓲꓹ ꓟ ꓫꓸ ꓓꓴ ꓪꓴꓽ ꓧꓶ ꓓꓴ ꓔꓳꓹ ꓜꓳꓽˍ ꓡꓳ꓿ ꓬꓲ ꓕꓲ ꓜꓲ ꓕꓱ ꓡꓱ ꓔꓳꓹ ꓜꓳꓽ ꓖꓶ ꓢꓲ ꓠꓬꓲ ꓫꓱꓽ ꓡꓳꓹ ꓬꓯꓼ ꓗꓷ ꓗꓸ ꓠꓯꓸ ꓕꓯ ꓕꓲ ꓞꓲꓼ ꓕꓲ ꓑ ꓟꓴꓽ ꓗꓪ ꓗꓴꓷꓼ ꓗꓪ ꓠꓬ ꓬꓲ ꓐꓱ ꓶ ꓮꓽ ꓟ ꓟꓽ ꓪ ꓟ ꓙꓴꓽ ꓪꓴꓸ ꓛꓴꓽ ꓬꓲ ꓪꓽ ꓬꓰˍ ꓟ ꓥ ꓡꓳ꓿ ꓠꓬꓲꓸ ꓠꓬꓲ ꓟ-ꓡꓲ ꓙ ꓖꓴ ꓕꓱ ꓟ ꓗꓪ ꓐꓰ ꓪꓴ-ꓢ ꓦ ꓡꓱ ꓢꓴ ꓬꓲꓼ ꓤ ꓠꓬꓲ ꓤ ꓐꓴ ꓔꓯ ꓬꓲꓼ ꓠꓬꓲꓸ ꓢꓯꓼ ꓖꓶ ꓠꓲꓹ ꓫꓵˍ ꓟ ꓠꓬ ꓣꓳ ꓪꓴ-ꓢ ꓟꓲꓽ ꓬꓰ ꓢꓴ ꓔꓯ ꓘꓳ ꓣꓴˍ ꓟ ꓗꓪ ꓐꓰ ꓪꓴ-ꓢ ꓔꓯ ꓣꓳ ꓠꓲꓹ ꓟ ꓔꓯ ꓗꓪ ꓠꓬꓲ ꓖꓴ ꓖꓶˍ ꓟ ꓗꓪ ꓐꓰ ꓓꓵꓽ ꓙꓽ ꓟꓬꓽ ꓓꓴ ꓪꓴꓽ ꓧꓶ ꓓꓴ ꓮꓽ ꓟꓬꓹ ꓔꓳꓹ ꓜꓳꓽ ꓡ ꓥ ꓟꓲ ꓡꓳꓹ ꓬꓰ ꓗꓪ ꓛꓲ ꓫꓵꓽ ꓐꓰ ꓢꓯꓼ ꓖꓶ ꓠꓲꓹ ꓫꓵˍ ꓡꓳ꓿ ꓟ-ꓡꓲ ꓠꓬ ꓡꓳꓹ ꓬꓰ ꓗꓪ ꓛꓲ ꓫꓵꓽˍ ꓟ ꓗꓪ ꓐꓰ ꓙꓴꓽ ꓪꓴꓸ ꓛꓴꓽ ꓪˍ ꓟ ꓡꓰ ꓐꓰ ꓠꓬꓲꓸ ꓠꓬꓲ ꓣꓳ ꓟꓲ ꓠꓯ ꓗꓪ ꓔꓯꓹ ꓕꓯ ꓥ ꓟꓲ ꓮ ꓡꓲ ꓫꓵꓽ ꓪꓴ-ꓢ ꓑꓶꓸ ꓓꓴ ꓙꓲ-ꓣꓳ ꓟꓬ ꓑꓬ ꓓꓴ ꓠꓲꓹ ꓟ ꓪꓴꓽ ꓧꓶ ꓓꓴ ꓮꓸ ꓕꓽ ꓕꓲ ꓛꓲ ꓗꓸ ꓔ ꓟ ꓡꓰ ꓐꓰ ꓔꓳꓹ ꓜꓳꓽˍ ꓥ ꓟꓲ ꓡꓳꓹ ꓬꓰ ꓗꓪ ꓛꓲ ꓫꓵꓽ ꓡꓯ ꓟꓴꓽ ꓗꓪ ꓗꓴꓷꓼ ꓗꓪ ꓠꓴ ꓐꓱ ꓶ ꓙꓴꓽ ꓪꓴꓸ ꓛꓴꓽ ꓦꓴ ꓠꓬꓹ ꓔꓬ ꓡꓳ ꓐꓰ ꓢꓯꓼ ꓖꓶ ꓠꓲꓹ ꓫꓵˍ ꓡꓳ꓿ ꓠꓸ ꓐ ꓠꓬꓲ ꓠꓬ ꓟ-ꓘꓴ ꓬꓲ ꓟꓹ ꓟ ꓟ-ꓡꓲ ꓙ ꓖꓴ ꓗꓪ ꓐꓰ ꓢꓯꓼ ꓖꓶ ꓠꓲꓹ ꓫꓵˍ ꓡꓳ꓿ ꓢꓲꓽ ꓫꓬ ꓕꓳ ꓶ ꓗꓪ ꓟ-ꓡꓲ ꓕꓱ ꓡꓱ ꓫꓵꓽ ꓣꓳ ꓙ ꓖꓴ ꓐꓳ ꓔ ꓡꓳ꓿ ꓠꓸ ꓐ ꓠꓬꓲ ꓟ-ꓡꓲ ꓠꓬ ꓟ-ꓘꓴ ꓬꓲ ꓟꓹ ꓟ ꓟ-ꓡꓲ ꓥ ꓡꓳ꓿ ꓬꓲ ꓠꓬ ꓞꓳ ꓐꓳ ꓟ ꓥ ꓡꓳ꓿ ꓬꓲ ꓦꓲ ꓕꓯꓽ ꓢꓳ ꓗꓳꓹ ꓕꓯ ꓟ ꓔꓯ ꓪꓴ-ꓢ ꓝꓲ ꓓꓴ ꓐꓴ ꓪꓴ-ꓢ ꓡ ꓞꓳ ꓐꓴ ꓓꓵꓽ ꓓꓵꓽ ꓓꓳ ꓓꓳ ꓪꓴꓽ ꓧꓶ ꓠꓽ ꓪꓽ ꓘꓴ ꓠꓹ ꓟ ꓐꓱ ꓶ ꓬꓲ ꓠꓬꓲ ꓖꓴ ꓕꓱ ꓡꓱ ꓖꓶˍ ꓡꓳ꓿ ꓒꓲ-ꓕꓱ ꓔꓯ ꓐꓱ ꓓꓳ ꓗꓪ ꓐꓱ ꓔ ꓕꓯ ꓥ ꓟꓲ ꓬꓲ ꓪꓽ ꓕꓱ ꓡꓱ ꓜꓲꓼ ꓢꓲ ꓪꓽ ꓘꓴˍ ꓟ ꓕꓯ ꓟ ꓠꓬ ꓟ-ꓘꓴ ꓬꓲ ꓟꓹ ꓟ ꓟ-ꓡꓲ ꓦꓲ ꓥ ꓡꓳ꓿ ꓕꓱ ꓡꓱ ꓞꓳ ꓐꓳ ꓟ ꓟ-ꓡꓲ ꓕꓯ ꓟ ꓠꓬ ꓬꓲ ꓦꓲ ꓗꓳꓹ ꓕꓯ ꓟ ꓔꓯ ꓬꓲ ꓪꓴ-ꓢ ꓡ ꓞꓳ ꓐꓴ ꓪꓽ ꓘꓴ ꓠꓹ ꓟ ꓓꓵꓽ ꓓꓵꓽ ꓓꓳ ꓓꓳ ꓪꓴꓽ ꓧꓶ ꓠꓽ ꓠꓹ ꓟ ꓠꓬꓲ ꓖꓴ ꓕꓱ ꓡꓱ ꓖꓶˍ ꓟ ꓗꓪ ꓐꓰ ꓬꓲ ꓮ ꓐꓲ ꓕꓯ ꓟ ꓠꓬ ꓪꓴ-ꓢ ꓟꓲꓽ ꓬꓰ ꓢꓴ ꓟ-ꓘꓴ ꓕꓳ ꓶ ꓐꓳ ꓢꓴ ꓕꓱ ꓡꓱ ꓒꓲꓼ ꓡ ꓡꓳ꓿ ꓖꓳ ꓦꓬꓼ ꓠꓬꓲ ꓗꓪ ꓟꓲ ꓓꓳꓽ ꓙꓳˍ ꓟ ꓟꓸ ꓒ ꓓꓽ ꓟ ꓒꓲꓼ ꓡ ꓡꓳ꓿ ꓮ ꓐ ꓮ ꓟ ꓐꓴ ꓪꓴ-ꓢ ꓔꓯ ꓕꓱ ꓡꓱ ꓙꓳˍ ꓟ ꓒꓴ ꓫꓵ ꓚꓲ ꓛꓬ ꓦꓲ ꓪꓴ-ꓢ ꓐꓱ ꓶ ꓣꓱꓽˍ ꓟ ꓗꓪ ꓐꓰ ꓪꓴ-ꓢ ꓡꓰ ꓖꓶˍ ꓟ ꓶꓼ ꓤ ꓫꓱꓹ ꓤ ꓥ ꓡꓳ꓿ ꓐꓯ ꓠꓲꓹ ꓫꓵˍ ꓟ ꓠꓬ ꓠꓬꓲꓸ ꓠꓬꓲ ꓟꓲ ꓠꓯ ꓕꓱ ꓟ ꓗꓪ ꓪꓴ-ꓢ ꓟꓲꓽ ꓬꓰˍ ꓟ ꓗꓪ ꓐꓰ ꓪꓴ-ꓢ ꓡ ꓞꓳ ꓐꓴ ꓔꓯ ꓘꓳ ꓣꓴˍ ꓟ ꓗꓪ ꓐꓰ ꓪꓴ-ꓢ ꓔꓯ ꓠꓬꓲ ꓖꓴ ꓖꓶˍ ꓟ ꓗꓪ ꓐꓰ ꓕꓲ ꓐꓱ ꓢꓴ ꓠꓬ ꓮꓽ ꓘꓶꓸ ꓶꓼ ꓙꓳ ꓫꓱꓹ ꓙꓳˍ ꓡꓳ꓿ ꓬꓲ-ꓡꓲ-ꓫꓬ ꓔꓯ ꓘꓳ ꓣꓴ ꓢꓴ ꓫꓴ-ꓠ-ꓟꓲ ꓗꓪ ꓔꓬ ꓟ ꓞꓳ ꓐꓳ ꓟ ꓠꓬ ꓶꓼ ꓤ ꓫꓱꓹ ꓤ ꓡꓲ ꓫꓵꓽ ꓘꓳ ꓣꓴ ꓪˍ ꓡꓳ꓿ ꓝꓮꓲ ꓕꓱ ꓮ-ꓐ-ꓡ-ꓦ ꓕꓱ ꓟ ꓥ ꓟꓲ ꓪꓴ-ꓢ ꓝꓲ ꓓꓴ ꓢ ꓣꓳ ꓔꓯ ꓘꓳ ꓣꓴˍ ꓟ ꓗꓪ ꓐꓰ ꓤ ꓪˍ ꓡꓳ꓿ ꓗꓴꓸ ꓤ ꓡꓰ ꓐꓰ ꓧꓶꓽ ꓚꓲ ꓡꓰ ꓐꓰ ꓶꓼ ꓥꓳꓽ ꓙꓱꓽ ꓖꓶˍ ꓟ ꓬꓲ ꓪˍ ꓡꓳ꓿ ꓬꓲ ꓕꓳꓼˍ ꓟ ꓛꓲ ꓕꓳꓼ ꓮꓽ ꓙꓵ ꓡꓰ ꓔꓯ ꓪꓴ-ꓢ ꓡꓰ ꓶꓼ ꓥꓳꓽ ꓙꓱꓽ ꓖꓶˍ ꓟ ꓬꓲ ꓘꓳ ꓣꓴ ꓟꓶˍ ꓡꓳ꓿ ꓝꓮꓲ ꓡ ꓧꓳꓽ ꓐꓯˍ ꓟ ꓖꓴ ꓪꓴꓽ ꓟ ꓕꓱ ꓟ ꓥ ꓟꓲ ꓪꓴ-ꓢ ꓡ ꓞꓳ ꓔꓯ ꓘꓳ ꓣꓴˍ ꓟ ꓗꓪ ꓐꓰ ꓖꓴ ꓪꓴꓽ ꓟ ꓗꓪ ꓐꓰ ꓡꓲ ꓬꓰˍ ꓡꓳ꓿ ꓬꓲ ꓞꓲꓼ ꓤ ꓡꓯꓹ ꓤ ꓗꓪ ꓐꓰ ꓬꓰ-ꓢꓴ ꓢꓲ ꓒꓽ ꓦꓵ ꓡ ꓡꓳ꓿ ꓝꓮꓲ ꓦ-ꓠ ꓕꓱ ꓟ ꓥ ꓟꓲ ꓪꓴ-ꓢ ꓡ ꓞꓳ ꓡꓰ ꓬꓲ ꓔꓯ ꓮ ꓡꓲ ꓚꓲ ꓡꓲ ꓑꓳꓸ ꓗꓪꓽ ꓫꓸ ꓕꓱ ꓡ ꓥ ꓟꓲ ꓬꓲ ꓖꓽ ꓖꓶ ꓢꓲ ꓠꓲ ꓬꓲ ꓪꓴ-ꓢ ꓡ ꓞꓳ ꓡꓰ ꓶꓼ ꓥꓳꓽ ꓙꓱꓽ ꓖꓶˍ ꓟ ꓡꓰ ꓐꓰ ꓤ ꓠꓱ ꓪ ꓡ ꓥ ꓟꓲ ꓤ ꓠꓱ ꓕꓱ ꓟ ꓔꓯ ꓪꓴ-ꓢ ꓔꓯ ꓝꓮꓲ ꓔꓲ ꓖꓶˍ ꓟ ꓗꓪ ꓐꓰ ꓝꓮꓲ ꓪꓴ-ꓢ ꓠꓬ ꓬꓲ ꓔꓯ ꓤ ꓠꓱ ꓥꓪꓽ ꓫꓵꓸ ꓖꓶˍ ꓟ ꓶꓼ ꓤ ꓫꓵꓹ ꓤ ꓬꓲ ꓘꓳ ꓣꓴ ꓟꓶˍ ꓡꓳ꓿ ꓖꓳ ꓡꓱ ꓥ ꓟꓲ ꓟ-ꓡꓲ ꓕꓱ ꓟ ꓠꓬ ꓬꓰ-ꓢꓴ ꓢꓲ ꓒꓽ ꓔꓯ ꓬꓲ ꓤ ꓘꓶꓻ ꓕꓱ ꓟ ꓔꓯ ꓖꓶ ꓖꓶˍ ꓟ ꓗꓪ ꓐꓰ ꓬꓲ ꓟꓲ ꓠꓯ ꓗꓪ ꓔꓬ ꓕꓯ ꓗꓹ ꓛꓲ ꓓꓴ ꓠꓬ ꓟꓽ ꓔꓳꓹ ꓜꓳꓽ꓿ ꓠꓲꓹ ꓟ ꓫꓸ ꓓꓴ ꓪꓴꓽ ꓧꓶ ꓓꓴ ꓮꓸ ꓕꓽ ꓕꓲ ꓛꓲ ꓗꓸ ꓓꓴ ꓡꓰ ꓐꓰ ꓠꓻ ꓓꓴ ꓔꓳꓹ ꓜꓳꓽˍ ꓡꓳ꓿ ꓖꓳ ꓥ ꓟꓲ ꓬꓲ ꓫꓵꓽ ꓡꓳꓹ ꓬꓰ ꓗꓷ ꓗꓸ ꓠꓯꓸ ꓕꓯ ꓕꓲ ꓞꓲꓼ ꓕꓲ ꓑ ꓗꓪ ꓮꓽ ꓟ ꓟꓽ ꓪ ꓟ ꓙꓴꓽ ꓪꓴꓸ ꓛꓴꓽ ꓬꓲ ꓪˍ ꓡꓳ꓿ ꓠꓬꓲꓸ ꓠꓬꓲ ꓣꓳꓽ ꓠꓬ ꓬꓰ-ꓢꓴ ꓢꓲ ꓒꓽ ꓣꓳꓽ ꓤ ꓘꓶꓻ ꓗꓪ ꓠꓬ ꓟꓽ ꓔꓬ ꓡꓳ꓿ ꓖꓳ ꓡꓱ ꓥ ꓟꓲ ꓣꓳꓽ ꓠꓲꓹ ꓟ ꓘꓴꓽ ꓠꓯꓸꓼ ꓗꓪ ꓬꓰ-ꓢꓴ ꓢꓲ ꓒꓽ ꓔꓯ ꓘꓳ ꓣꓴ ꓢꓲ ꓠꓲ ꓣꓳ ꓘꓴꓽ ꓠꓯꓸꓼ ꓗꓪ ꓬꓰ-ꓢꓴ ꓢꓲ ꓒꓽ ꓔꓯ ꓝꓮꓲ ꓫꓬꓹ ꓦꓵ ꓠꓹ ꓟ ꓐꓱ ꓖꓶ ꓠꓬꓲ ꓖꓴ ꓖꓶ ꓡꓯ ꓐꓰ ꓬꓲꓼ ꓤ ꓠꓬꓲ ꓤ ꓐꓴ ꓔꓯ ꓢꓯꓼ ꓖꓶ ꓠꓬꓲ ꓠꓬꓲ ꓢꓯꓼ ꓖꓶ ꓠꓲꓹ ꓫꓵˍ ꓡꓳ꓿ ꓕꓱ ꓡꓰ ꓬꓰ-ꓢꓴ ꓢꓲ ꓒꓽ ꓔꓯ ꓠꓬꓲ ꓖꓴ ꓖꓶ ꓢꓲ ꓣꓳ ꓘꓴꓽ ꓠꓯꓸꓼ ꓗꓪ ꓬꓰ-ꓢꓴ ꓢꓲ ꓒꓽ ꓔꓯ ꓝꓮꓲ ꓫꓬꓹ ꓦꓵ ꓢꓲ ꓠꓲ ꓣꓳ ꓟꓴꓽ ꓗꓪ ꓡꓯꓼ ꓫꓴ ꓧꓪ ꓠꓲ ꓐꓰ ꓐꓯ ꓕꓯ ꓠꓬ ꓟꓴꓽ ꓗꓪ ꓗꓴꓷꓼ ꓗꓪ ꓠꓴ ꓐꓱ ꓖꓶ ꓙꓳ ꓪꓴꓸ ꓛꓴꓽ ꓠꓬ ꓦꓴ ꓠꓬꓹ ꓔꓬ ꓡꓳ꓿ ꓟ-ꓘꓴ ꓬꓲ ꓟꓹ ꓟ ꓟ-ꓡꓲ ꓡꓰ ꓐꓰ ꓣꓳ ꓔꓯ ꓙꓳˍ ꓟ ꓒꓴ ꓫꓵ ꓣꓳ ꓔꓯ ꓙꓳˍ ꓟ ꓦꓲ ꓕꓱ ꓟ ꓔꓯ ꓥ ꓟꓲ ꓪꓴ-ꓢ ꓟꓲꓽ ꓗꓪ ꓕꓱ ꓡꓱ ꓡꓯꓼ ꓙꓱ ꓢꓲ ꓠꓲ ꓠꓬꓲ ꓖꓴ ꓖꓶ ꓡꓯ ꓣꓱꓽ ꓙ ꓡꓯ ꓕꓱ ꓡꓱ ꓬꓰˍ ꓟ ꓗꓪ ꓐꓰ ꓣꓳ ꓞꓲꓼ ꓤ ꓡꓯꓹ ꓤ ꓔꓯ ꓪꓴ-ꓢ ꓡꓰ ꓕꓲ ꓞꓲꓼ ꓕꓲ ꓑ ꓟꓴꓽ ꓗꓪ ꓡꓯꓼ ꓫꓴ ꓧꓪˍ ꓟ ꓠꓬꓲ ꓖꓴ ꓗꓪ ꓪꓴ-ꓢ ꓟꓲꓽ ꓬꓰ ꓠꓹ ꓟ ꓐꓱ ꓪꓴ-ꓢ ꓡꓰ ꓟꓬ ꓞꓲ ꓟꓬ ꓟ ꓘꓳ ꓣꓴ ꓟꓶˍ ꓥꓳ꓿ ꓖꓳ ꓟ ꓑꓳꓸ ꓓꓴ ꓪꓴ-ꓢ ꓐꓯ ꓘꓶ ꓕꓱ ꓟꓬ ꓛꓲ ꓔꓯ ꓑ ꓙꓽ ꓢꓲ ꓠꓲ ꓣꓳ ꓙꓳˍ ꓟ ꓪꓴ-ꓢ ꓐꓱ ꓶ ꓒꓲꓼ ꓡ ꓝꓲ꓾ ꓪꓴ-ꓢ ꓡ ꓞꓳ ꓔꓯ ꓣꓱꓽ ꓙ ꓔ ꓙ ꓐ ꓡ ꓝꓲ꓾ ꓠꓬꓲ ꓖꓴ ꓖꓶ ꓐ ꓡ ꓝꓲ ꓐꓰ ꓪꓴ-ꓢ ꓠꓱ ꓠꓲꓹ ꓗꓪ ꓐꓰ ꓢꓯꓼ ꓖꓶ ꓩꓴ ꓡ ꓡꓳ꓿ ꓑ ꓙꓽ ꓢꓴ ꓮꓽ ꓙꓵ ꓢꓴ ꓔꓯ ꓪꓴ-ꓢ ꓶꓻ ꓥꓳ ꓙꓱ ꓖꓶ ꓝꓲ꓿